ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ ꓢꓲ ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓼ ꓔꓯ ꓠꓽ ꓠꓹ ꓢꓰꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓝꓲ ꓔꓲ ꓑ ꓪ ꓔꓲ ꓢꓲ ꓙ ꓟꓳ ꓙ ꓚꓱ ꓧꓪ ꓖꓳ ꓓꓱ ꓔꓬ ꓢ ꓚꓱ ꓐꓰ ꓟꓴ ꓗꓪ ꓡꓰ ꓫꓴ ꓐꓴ ꓔꓯ ꓣꓳ ꓐꓴ ꓠꓽ ꓠ ꓪ ꓓꓳ ꓥꓳ꓿ ꓔ ꓐꓴ ꓠꓬ ꓙ ꓢꓲ ꓠꓽ ꓠꓹ ꓟ ꓡꓰ ꓠꓬꓲ ꓠꓬꓲ ꓟ ꓢꓲ ꓫꓬ ꓓꓳ ꓝꓲ ꓔꓯ ꓱ ꓖꓴ ꓩꓴ ꓡ ꓥꓳ꓿ ꓠꓽ ꓠꓹ ꓘꓳ ꓣꓴ ꓢꓲ ꓦ ꓢꓰ ꓪ ꓣꓳ ꓓꓳ ꓬꓲ ꓡꓯ꓿ ꓮꓽ ꓙꓵ ꓢꓲ ꓧꓪ ꓧꓪ꓿ ꓢꓲ ꓡꓲ ꓗꓹ ꓛꓲˍ ꓟ ꓠꓽ ꓥꓪ ꓠꓲ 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 ꓙꓲ ꓗꓪ ꓣꓳ ꓑ ꓙꓽ ꓪ ꓠꓽ ꓔ ꓟ ꓢꓲ ꓫꓬ ꓕꓳ ꓶ ꓝꓲ ꓬꓲ ꓕꓲ ꓟꓳ ꓠꓬ ꓟꓽ ꓘꓳ ꓕꓳ ꓶ 6 ꓕꓱ 4 ꓞꓲ 5 ꓞꓲ ꓗꓪ ꓐꓰ 5 ꓞꓲ 2 ꓞꓲ ꓗꓪ ꓛꓲ ꓥ ꓡꓳ꓿ ꓖꓳ ꓗꓸ ꓠꓯ ꓬꓰ-ꓢꓴ ꓠꓬ ꓞꓼ ꓐꓰ ꓬꓲ ꓛꓳꓽ ꓒꓯꓹ ꓐꓴ ꓔꓯ ꓡꓲ ꓗꓪ ꓓꓴꓽ ꓡꓰ ꓝꓲ ꓢꓲ ꓬꓲ ꓪꓽ ꓔꓯ ꓧꓶꓸ ꓕꓯ ꓗꓳꓸ ꓐ ꓢꓲ ꓐꓱ-ꓢꓲ-ꓓ ꓗꓪ ꓙꓰ ꓝꓲˍ ꓡꓳ꓿ ꓬꓲ ꓪꓽ ꓐꓰ ꓦ ꓡꓱ ꓧꓳꓽ ꓗꓷ ꓠꓬ ꓬꓲ ꓠꓽ ꓪꓽ ꓘꓴꓽ ꓠꓹ ꓟ ꓪꓽ ꓚꓲ ꓗꓪ ꓓꓰꓽ ꓙꓰˍ ꓡꓳ꓿ ꓟꓶꓽ ꓘꓶꓽ ꓛꓲ ꓡ ꓕꓯ ꓡꓲ ꓠꓬ ꓬꓲꓻ ꓡꓴꓽ ꓐꓱ ꓔꓱꓹ ꓦꓲ ꓗꓪ ꓛꓲ ꓬꓰˍ ꓡꓳ꓿ ꓬꓰ-ꓢꓴ ꓠꓽ ꓬꓲ ꓕꓲ ꓣꓳ ꓔꓴ ꓪꓽ ꓚꓲ ꓗꓪ ꓔꓬ ꓡꓳ꓿ ꓟꓲꓽ ꓦꓲ ꓠꓬ ꓬꓲ ꓪꓽ ꓔꓯ ꓙꓶꓽ ꓔꓳꓹ ꓔꓬ ꓠꓬꓲ ꓡꓲꓽ ꓒꓲꓼ ꓫꓸ ꓔ ꓟ ꓔꓯ ꓬꓰ-ꓢꓴ ꓟꓳꓻ ꓗꓷ ꓠꓬ ꓠꓯꓼ ꓡꓲ ꓙꓵꓹ ꓛꓲ ꓕꓯ ꓬꓲꓻ ꓡꓴꓽ ꓐꓱ ꓕꓯꓽ ꓢꓲ ꓬꓲ ꓪꓽ ꓔꓬ ꓗꓪ ꓫꓱꓽ ꓡ ꓢꓲ ꓬꓲ ꓪꓽ ꓔꓯ ꓫꓱꓽ ꓗꓴꓸ ꓙꓰ ꓐꓰ ꓬꓰˍ ꓡꓳ꓿ ꓖꓳ ꓡꓱ ꓥ ꓟꓲ ꓬꓲꓻ ꓡꓴꓽ ꓐꓱ ꓕꓯꓽ ꓢꓲ ꓗꓪ ꓬꓲ ꓫꓱꓽ ꓔꓬ ꓟ ꓔꓯ ꓬꓲ ꓛꓳꓽ ꓒꓯꓹ ꓐꓴ ꓟꓳꓻ ꓗꓷ ꓠꓬꓲ ꓫꓵꓻ ꓗꓴꓸ ꓫꓵꓻ ꓦ ꓥ ꓝꓲ ꓞꓼ ꓐꓰ ꓘꓴꓽ ꓔꓴ ꓡ ꓡꓳ꓿ ꓬꓲ ꓪꓽ ꓮꓽ ꓙꓵ ꓬꓲ ꓔꓯ ꓟꓳꓻ ꓗꓷ ꓠꓬꓲ ꓮꓽ ꓘꓶꓸ ꓜꓳꓻ ꓡꓰˍ ꓡꓳ꓿ ꓬꓲ ꓠꓽ ꓞꓼ ꓐꓰ ꓬꓲ ꓪꓽ ꓔꓯ ꓫꓸ ꓕꓱ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓯˍ ꓡꓳ꓿ ꓡꓲ ꓗꓪ ꓬꓰ-ꓢꓴ ꓓꓯ ꓓꓴꓽ ꓡꓰ ꓠꓬ ꓟꓲꓽ ꓦꓲ ꓙꓶꓽ ꓠꓽ ꓡꓰꓳ꓿ ꓖꓳ ꓕꓯ ꓬꓲ ꓪꓽ ꓠꓬ ꓮꓽ ꓘꓶꓸ ꓓꓴꓽ ꓙꓽ ꓟꓶ ꓡꓰꓳ꓿ ꓮ ꓡꓲꓳ ꓐꓯ ꓠꓬ ꓑꓸ ꓑꓸ ꓥꓪꓽ ꓒꓬꓹ ꓣꓴ ꓢꓲ ꓡ ꓞꓳ ꓬꓲ ꓜꓴ ꓔꓯ ꓖꓶ ꓜꓽ ꓗꓷ ꓟ ꓔꓯ ꓬꓲ ꓪꓽ ꓟꓽ ꓙꓽ ꓝꓲ꓿ ꓬꓲ ꓪꓽ ꓠꓬ ꓠꓲꓹ ꓟ ꓩꓴ ꓢꓰꓽˍ ꓡꓳ꓿ ꓮ ꓟꓶ ꓱꓽ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓝꓮꓲ ꓫꓵꓽ ꓡꓲ ꓩꓴ ꓗꓷ ꓟꓶˍ ꓥꓳ꓿ ꓟꓶ ꓡꓲ ꓢꓴ ꓥꓪ ꓔꓯ ꓚꓬꓴ ꓙ ꓟ ꓠꓬ ꓬꓲ ꓥꓪ ꓔꓯ ꓠꓲꓹ ꓠꓵˍ ꓠꓬꓲ ꓥꓳ꓿ ꓮ ꓟꓶ ꓠꓬ ꓥꓪ ꓢꓲ ꓡꓲꓳ꓿ ꓬꓰ-ꓢꓴ ꓬꓲ ꓫꓵꓽ ꓡꓰ ꓥꓪ ꓝꓴꓲ ꓔꓯ ꓝꓲ ꓫꓬ ꓡꓰꓳ꓿ ꓮ ꓟꓶ ꓠꓬ ꓥꓪ ꓢꓲ ꓡꓲꓳ꓿ ꓬꓰ-ꓢꓴ ꓬꓲ ꓫꓵꓽ ꓡꓰ ꓥꓪ ꓝꓴꓲ ꓔꓯ ꓝꓲ ꓫꓬ ꓡꓰꓳ꓿ ꓢꓯꓼ ꓐ ꓢꓴ ꓔꓯ ꓢꓯꓼ ꓧꓳ ꓖꓶ ꓢꓲ ꓥꓳ ꓡꓳ ꓓꓴ ꓚꓱꓹ ꓬꓲ ꓟꓳ ꓖꓶˍ ꓥꓳ꓿ ꓫꓬꓻ ꓙꓵ ꓓꓴ ꓔꓯ ꓬꓲ ꓗꓳ ꓙꓰ ꓝꓲ ꓢꓲ ꓢ ꓘꓪ ꓟꓳ ꓡꓳ ꓒꓬꓱꓼ ꓡ ꓝꓲˍ ꓥꓳ꓿ ꓮ ꓟꓶ ꓠꓬ ꓥꓪ ꓢꓲ ꓡꓲꓳ꓿ ꓬꓰ-ꓢꓴ ꓬꓲ ꓫꓵꓽ ꓡꓰ ꓥꓪ ꓝꓴꓲ ꓔꓯ ꓝꓲ ꓫꓬ ꓡꓰꓳ꓿ ꓮ ꓟꓶ ꓠꓬ ꓥꓪ ꓢꓲ ꓡꓲꓳ꓿ ꓬꓰ-ꓢꓴ ꓬꓲ ꓫꓵꓽ ꓡꓰ ꓥꓪ ꓝꓴꓲ ꓔꓯ ꓝꓲ ꓫꓬ ꓡꓰꓳ꓿ꓜꓽ ꓠꓬꓲ ꓫꓵꓽ ꓠꓬꓲ ꓓꓴ ꓥꓪ ꓔꓳ ꓜꓳꓽˍ ꓕꓯ ꓢꓲ ꓒꓽ ꓥꓪ ꓒ ꓕꓲ ꓗꓪ ꓔꓬ ꓙꓲ-ꓣꓴ ꓓꓴ ꓗꓪ ꓐꓲ ꓧꓳꓹ ꓓꓳ ꓡ ꓢꓲ ꓣꓱꓽ ꓛꓰ ꓬꓲ ꓫꓵꓻ ꓬꓲ ꓧꓳꓹ ꓖꓶ ꓡ꓿ ꓮ ꓟꓶ ꓠꓬ ꓥꓪ ꓢꓲ ꓡꓲꓳ꓿ ꓬꓰ-ꓢꓴ ꓬꓲ ꓫꓵꓽ ꓡꓰ ꓥꓪ ꓝꓴꓲ ꓔꓯ ꓝꓲ ꓫꓬ ꓡꓰꓳ꓿ ꓕꓱ ꓕꓲ ꓐ ꓗꓪ ꓠꓬ ꓢꓲ-ꓢꓲ-ꓡꓲ-ꓬ ꓕꓲ ꓣꓳ ꓟꓲ ꓐꓰ ꓟꓽ ꓖꓶ ꓡ ꓟ ꓔꓲ ꓒ ꓪ ꓔꓲ ꓢꓲ ꓙ ꓟꓳ ꓙ ꓚꓱꓹ ꓔꓯ ꓠꓽ ꓠꓽ ꓘꓳ ꓣꓴ ꓓꓳ ꓬꓲ ꓡꓯ꓿ ꓙꓲ-ꓢꓴ ꓢꓲ ꓤ ꓐꓴ ꓠꓴ ꓠꓲꓹ ꓠꓬ ꓪꓴꓸ ꓓꓴ ꓒꓳꓹ ꓓꓴ ꓟꓽ ꓥ꓾ ꓓꓳꓽ ꓙ ꓢꓰꓹ ꓓꓴ ꓡꓰ ꓥ ꓡꓳ ꓐꓰ ꓔꓲ ꓒ ꓪ ꓔꓲ ꓡꓲ ꓣꓳ ꓢꓲ ꓡꓲ ꓡꓲ ꓢꓲ ꓖꓶ ꓔ ꓟ ꓕꓲ ꓠꓽ ꓡꓰ ꓕꓲ ꓠꓽ ꓠꓽ ꓢ ꓠꓬꓲ ꓘꓴ ꓢꓲ ꓢꓲ ꓤ ꓐꓴ ꓐꓰ ꓝꓲ ꓡꓲ ꓘꓳ ꓟ ꓙꓲ ꓗꓪ ꓔꓲ ꓒ ꓪ ꓔꓲ ꓡꓲ ꓥꓳ ꓡꓳꓸ ꓓꓴ ꓙꓴ-ꓐꓲ-ꓡꓲ ꓘꓳ ꓚꓱꓹ ꓔꓯ ꓟꓴ ꓖꓶ ꓢꓲ ꓟ ꓠꓲ ꓪ ꓢꓲ ꓒ ꓬꓰ ꓢꓲ ꓔꓯ ꓣꓳ ꓡ ꓕꓯ ꓟꓽ ꓔꓱꓹ ꓟ ꓙꓳ ꓔꓬ ꓟ ꓕꓲ ꓣꓳ ꓕꓳ ꓡꓰ ꓔꓬ ꓐꓰ ꓓꓳꓽ ꓙ ꓟ ꓐꓰ ꓪꓴ-ꓢ ꓔꓬ ꓡꓳ ꓐꓯ ꓟ ꓕꓱ ꓟꓬ ꓫꓵ ꓓꓳꓽ ꓙ ꓡꓰ ꓟ ꓚꓱꓹ ꓔꓯ ꓓꓱꓹ ꓕꓽ ꓢꓰ ꓖꓶ ꓔ ꓡꓳ꓿ ꓢꓲ ꓒ ꓬꓰ ꓢꓲ ꓠꓬ ꓬꓲ ꓔꓯ ꓣꓳ ꓡ ꓕꓯ ꓙꓳ ꓔꓬ ꓟ ꓠꓲꓹ ꓙꓲ ꓠꓹ ꓢꓰ ꓕꓳ ꓢꓲ ꓕꓲ ꓣꓳ ꓐꓰ ꓬꓳ-ꓦ ꓡꓰ ꓐꓳ ꓔ ꓟ ꓢꓲ ꓫꓬ ꓕꓳ ꓗꓪ ꓟꓽ ꓐꓲ ꓔ ꓟ ꓥ ꓡꓳ꓿ ꓖꓳ ꓟ ꓡꓰ ꓐꓰ ꓪꓴꓽ ꓓꓲ ꓡꓰ ꓟ ꓠꓴ ꓠꓲꓹ ꓔꓯ ꓟꓸ ꓖꓶ ꓟ ꓞꓳ ꓡꓲ ꓤ ꓕꓲ ꓣꓳ ꓡꓰ ꓐꓰ ꓖꓳ ꓕꓲ ꓙꓵꓹ ꓔꓯ ꓑꓶꓸ ꓑꓶꓸ ꓡꓰ ꓔ ꓔꓳ ꓗꓷ ꓟ ꓥ ꓡꓳ꓿ ꓖꓳ ꓕꓲ ꓙꓵꓹ ꓗꓪ ꓮ ꓡꓲ ꓫꓵꓽ ꓔꓳ ꓜꓳꓽ ꓡ ꓟ ꓔꓯ ꓬꓲ ꓢꓶ ꓔ ꓡꓳ꓿ ꓕꓱ ꓟ ꓔꓯ ꓬꓲ ꓑꓶꓸ ꓑꓶꓸ ꓡꓰ ꓔ ꓔꓳ ꓢꓲ ꓠꓬꓲ ꓙꓳ ꓟ ꓐꓰ ꓔꓶ ꓙꓰ ꓟ ꓟ ꓬꓲ ꓬꓲ ꓚꓲ ꓛꓬ ꓣꓳ ꓡ ꓢꓴ ꓠꓯꓸ ꓗꓪ ꓡꓯꓼ ꓚꓱꓹ ꓗꓷ ꓟ ꓥ ꓡꓳ꓿ ꓔ ꓔꓳ ꓟ ꓐ ꓡ ꓟ ꓑꓶꓸ ꓓꓴ ꓢꓰꓼ ꓐ ꓟ ꓑꓶꓸ ꓓꓴ ꓟ ꓥ꓿ ꓮꓽ ꓘꓶꓸ ꓠꓲꓹ ꓠꓴ ꓟ ꓑꓶꓸ ꓓꓴ ꓕꓱ ꓟ ꓔꓯ ꓘꓳ ꓣꓴ ꓗꓷ ꓟ ꓥ ꓡꓳ꓿ ꓟꓲ ꓠꓯ ꓞꓳ ꓤ ꓮꓽ ꓙꓵ ꓚꓬꓴ ꓙ ꓟꓶ ꓠꓹ ꓟ ꓐꓱ ꓬꓲ ꓚꓲ ꓛꓬ ꓡꓯꓼ ꓚꓱꓹ ꓗꓷ ꓟ ꓥ ꓡꓳ꓿ ꓕꓱ ꓟ ꓠꓬ ꓠꓯ ꓞꓲ ꓟ ꓙꓲ ꓗꓪ ꓥ ꓟꓲ ꓬꓲ ꓟꓶ ꓗꓪ ꓛꓲ ꓠꓴ ꓠꓲꓹ ꓔꓬ ꓟ ꓔꓯ ꓢꓷ ꓙ ꓟꓳ ꓙ ꓟꓽ ꓖꓶ ꓗꓷ ꓟ ꓥ ꓡꓳ꓿ ꓕꓱ ꓬꓲ ꓠꓯ ꓟ ꓚꓴ ꓗꓪ ꓐꓰ ꓕꓲ ꓒ ꓪ ꓔꓲ ꓡꓲ ꓣꓳ ꓞꓲ ꓡꓲ ꓡꓲ ꓠꓴ ꓪꓽ ꓧꓪ ꓔꓬ ꓢꓴ ꓠꓬ ꓥꓪ ꓥ ꓡꓳ ꓐꓰ ꓐꓯ ꓕꓯ ꓣꓳ ꓡ ꓢꓴ ꓟꓰ ꓐꓴ ꓠꓬ ꓟꓲ ꓠꓯ ꓗꓪ ꓡꓱ ꓡꓰ ꓡꓳ꓿ ꓕꓱ ꓗꓪ ꓬꓲ ꓠꓯ ꓟ ꓠꓬ ꓥꓪ ꓥ ꓡꓳ ꓐꓰ ꓐꓯ ꓟ ꓥ ꓡꓳ꓿ ꓕꓱ ꓟ ꓠꓬ ꓪꓴ-ꓢ ꓐꓰ ꓐꓯ ꓔ ꓟ ꓥ ꓡꓳ꓿ ꓕꓱ ꓗꓪ ꓪꓴ-ꓢ ꓔꓬ ꓡꓳ꓿ ꓕꓱ ꓟ ꓠꓬ ꓣꓳ ꓟꓲ ꓠꓯ ꓢꓳ ꓙ ꓐꓴ ꓢꓶ ꓠ ꓔ ꓟ ꓠꓬ ꓣꓳ ꓔꓯ ꓒꓲꓹ ꓗꓷ ꓡꓳ ꓐꓰ ꓓꓳꓽ ꓙ ꓔꓬ ꓕꓯ ꓙꓳ ꓓꓴ ꓔꓳꓹ ꓜꓳꓽ ꓔꓬ ꓕꓯ ꓟꓽ ꓔꓱꓹ ꓐꓰ ꓓꓳꓽ ꓙ ꓔꓬ ꓕꓯ ꓖꓳ ꓗꓪ ꓪꓴ-ꓢ ꓔꓬ ꓡꓳ ꓐꓯ ꓟ ꓢꓶ ꓠ ꓔ ꓡꓳ꓿ ꓖꓳ ꓕꓲ ꓙꓵꓹ ꓖꓳ ꓕꓲ ꓔꓶ ꓗꓪ ꓐꓰ ꓠꓯ ꓞꓲ ꓟ ꓔꓯ ꓔꓳꓹ ꓢꓲ ꓠꓬꓲ ꓔꓱꓹ ꓟ ꓠꓴ ꓠꓲꓹ ꓠꓬꓲ ꓟꓳꓻ ꓓꓴ ꓡꓰ ꓖꓶ ꓠꓹ ꓟ ꓙꓵꓻ ꓗꓷ ꓡ ꓥꓳ꓿ ꓣꓳ ꓜꓲ ꓗꓪ ꓠꓯ ꓞꓲ ꓟ ꓙꓵꓻ ꓮꓽ ꓙꓵ ꓐꓬ ꓡꓰ ꓓꓴ ꓙꓵꓻ ꓗꓪ ꓙꓲ-ꓢꓴ ꓢꓲ ꓤ ꓐꓴ ꓥꓳ ꓡꓳꓸ ꓓꓴ ꓔꓯ ꓪꓴꓸ ꓓꓴ ꓒꓳꓹ ꓗꓷ ꓓꓴ ꓟ ꓥ꓿ ꓓꓳꓽ ꓙ ꓢꓰ ꓓꓴ ꓕꓲ ꓟ ꓡꓰ ꓥ ꓡꓳ꓿ ꓪꓴ-ꓢ ꓠꓬ ꓣꓳ ꓔꓳꓹ ꓜꓳꓽ ꓡ ꓟ ꓫꓸ ꓙꓵ ꓟꓶ ꓙꓲ ꓓꓴ ꓗꓪ ꓐꓰ ꓗ ꓖꓶ ꓡꓳ ꓫꓵ ꓟ ꓥ꓿ ꓕꓱ ꓫꓸ ꓙꓵ ꓟꓶ ꓙꓲ ꓓꓴ ꓔꓯ ꓔꓳꓹ ꓐ ꓡꓰ ꓠꓹ ꓟ ꓠꓴ ꓠꓲꓹ ꓐꓰ ꓢꓰꓼ ꓪ ꓔꓯ ꓗꓷ ꓡ ꓟ ꓥ ꓡꓳ꓿ ꓕꓱ ꓟ ꓔꓯ ꓪ ꓟꓶ ꓠꓹ ꓟ ꓠꓬ ꓪ ꓘꓴ ꓔꓯ ꓢꓲ ꓟꓶ ꓡ ꓟ ꓥ ꓡꓳ꓿ ꓢꓲ ꓒꓽ ꓬꓰ-ꓢꓴ ꓠꓬ ꓬꓲ ꓔꓯ ꓣꓳ ꓡ ꓕꓲ ꓥ ꓟꓲ ꓬꓲ ꓐꓱ ꓶ ꓟꓽ ꓙꓰ ꓫꓸ ꓫꓸ ꓬꓲ ꓛꓳꓽ ꓒꓰꓹ ꓐꓴ ꓚꓱꓹ ꓙ ꓟꓶ ꓠꓹ ꓟ ꓐꓱ ꓶ ꓡꓰ ꓓꓳꓽ ꓙꓽ ꓔꓬ ꓟ ꓥ ꓡꓳ꓿ ꓕꓱ ꓟ ꓠꓬ ꓬꓲ ꓔꓱꓹˍ ꓟ ꓠꓴ ꓠꓲꓹ ꓐꓰ ꓬꓲ ꓬꓰˍ ꓟ ꓪꓴꓽ ꓓꓲ ꓡꓰˍ ꓟ ꓠꓴ ꓠꓲꓹ ꓥ ꓡꓳ꓿ ꓢꓲ ꓒꓽ ꓬꓰ-ꓢꓴ ꓠꓬ ꓖꓳ ꓕꓲ ꓙꓵꓹ ꓐꓱ ꓶ ꓬꓲ ꓕꓲ ꓤꓶꓻ ꓡꓱꓸꓼ ꓙ ꓖꓶ ꓔ ꓟ ꓥ ꓡꓳ꓿ ꓖꓳ ꓟ ꓐꓶ ꓓꓴ ꓬꓲ ꓑꓶꓸ ꓑꓶꓸ ꓡꓰ ꓔ ꓓꓳꓹ ꓐ ꓡ ꓟ ꓥ ꓡꓳ꓿ ꓠꓴ ꓠꓲꓹ ꓐꓰ ꓬꓰˍ ꓟ ꓟꓬꓱꓽ ꓠꓬ ꓞꓳ ꓡꓲ ꓫꓵꓽ ꓟ ꓥ꓿ ꓠꓴ ꓠꓲꓹ ꓐꓰ ꓐꓰ ꓜꓲꓼ ꓡꓲ ꓟ ꓔꓯ ꓬꓲ ꓢꓷꓸˍ ꓟ ꓥ ꓡꓳ꓿ ꓖꓳ ꓟ ꓐꓶ ꓓꓴ ꓔꓱꓹˍ ꓟ ꓥꓳ ꓡꓳꓸ ꓓꓴ ꓠꓬ ꓫꓬꓻ ꓙꓵꓽ ꓟꓳꓻ ꓙꓵꓽ ꓓꓴ ꓔꓯ ꓪꓴꓸ ꓓꓴ ꓒꓳꓹ ꓡꓰ ꓓꓴ ꓟ ꓥ꓿ ꓣꓳ ꓜꓶꓻ ꓠꓲꓹ ꓗꓪ ꓕꓲ ꓣꓳ ꓕꓴ ꓔꓬ ꓡꓳ ꓐꓰ ꓓꓳꓽ ꓙꓽ ꓔꓬ ꓟ ꓣꓳ ꓜꓶꓻ ꓐꓱ ꓶ ꓙꓽ ꓖꓶ ꓔꓬ ꓟ ꓙꓵꓽ ꓗꓪ ꓣꓳ ꓢꓯꓼ ꓟꓬ ꓐꓱ ꓶ ꓗꓽ ꓕꓸ ꓔꓬ ꓟ ꓙꓵꓽ ꓗꓪ ꓢꓲ ꓒꓽ ꓠꓬ ꓣꓳ ꓔꓯ ꓶꓼ ꓓꓳ ꓫꓱꓹ ꓓꓳ ꓗꓪ ꓐꓰ ꓛꓳ ꓫꓱꓽ ꓠꓹ ꓟ ꓢꓯꓼ ꓖꓶ ꓔ ꓡꓳ꓿ ꓢꓲ ꓒꓽ ꓬꓰ-ꓢꓴ ꓔꓯ ꓣꓳ ꓡ ꓕꓯ ꓐꓴ ꓞꓶꓽ ꓟ ꓐ ꓔꓶꓹ ꓙꓰ ꓡꓰ ꓟ ꓞꓳ ꓡꓱ ꓤ ꓕꓲ ꓣꓳ ꓬꓲ ꓐꓬꓱꓽ ꓔꓯ ꓟꓳꓻ ꓕꓱ ꓟ ꓡꓰ ꓐꓰ ꓣꓳ ꓜꓶꓻ ꓗꓪ ꓥ ꓟꓲ ꓓꓳꓹ ꓜꓳꓽ ꓠꓬꓲ ꓐꓷˍ ꓥꓳ꓿ ꓠꓯ ꓞꓹ ꓟ ꓙꓵꓽ ꓣꓳ ꓔꓯ ꓣꓳ ꓡ ꓟ ꓙꓵꓽ ꓗꓪ ꓕꓱ ꓟ ꓡꓰ ꓐꓰ ꓪꓴ-ꓢ ꓐꓯ ꓘꓶ ꓶꓼ ꓓꓳ ꓫꓱꓹ ꓓꓳ ꓔꓯ ꓒꓰꓹ ꓖꓶ ꓢꓲ ꓘꓰꓻ ꓙꓰˍ ꓟ ꓥ ꓡꓳ꓿ ꓕꓱ ꓟꓬ ꓛꓲ ꓠꓲꓹ ꓠꓴ ꓟꓽ ꓒ ꓡ ꓐꓰ ꓓꓳꓽ ꓙꓽ ꓠꓬꓲ ꓗꓪ ꓡꓳ꓿ ꓕꓱ ꓬꓲ ꓐꓬꓱꓽ ꓗꓪ ꓐꓰ ꓞꓳ ꓡꓰ ꓤ ꓠꓬ ꓠꓯꓸ ꓐꓯ ꓬꓲ ꓐꓬꓱꓽ ꓕꓲ ꓟ ꓗꓪ ꓐꓴ ꓞꓶꓽ ꓐꓴ ꓒꓴ ꓗꓪ ꓢꓲ ꓢꓲ ꓒꓽ ꓬꓰ-ꓢꓴ ꓢꓯꓸ ꓬꓲꓼ ꓡ ꓟ ꓔꓯ ꓙꓽ ꓖꓶ ꓟꓸ ꓖꓶˍ ꓟ ꓟꓳꓻ ꓪ ꓡꓳ꓿ ꓕꓱ ꓟ ꓠꓬ ꓣꓳ ꓙꓵꓻ ꓠꓲꓹ ꓥꓳ ꓡꓳꓸ ꓓꓴ ꓥ ꓡꓳ꓿ ꓮꓸ ꓫꓵ ꓐꓴ ꓓꓴ ꓐꓰ ꓠꓬ ꓕꓱ ꓞꓳ ꓡꓰ ꓤ ꓬꓰˍ ꓟ ꓔꓯ ꓪꓴ-ꓢ ꓡꓰ ꓗꓽ ꓖꓶˍ ꓟ ꓡꓰ ꓐꓰ ꓣꓳ ꓔꓯ ꓥ ꓟꓲ ꓗꓽ ꓖꓶˍ ꓡꓳ꓿ ꓣꓳ ꓔꓯ ꓬꓲ ꓠꓯꓸꓼ ꓗꓪ ꓛꓳ ꓫꓵꓽ ꓠꓹ ꓟ ꓬꓲ ꓚꓱꓹ ꓖꓶˍ ꓡꓳ꓿ ꓣꓳ ꓜꓶꓻ ꓔꓯ ꓠꓱꓸ ꓐꓯ ꓢꓴ ꓐꓱ ꓶ ꓬꓲ ꓙ ꓔꓳꓹ ꓙ ꓡ ꓢꓴ ꓬꓲ ꓖꓶˍ ꓡꓳ꓿ ꓬꓲ ꓡꓰ ꓧꓳꓽ ꓪꓴꓻ ꓟꓶ ꓖꓶˍ ꓡꓳ꓿ ꓕꓱ ꓕꓲ ꓫꓵꓽ ꓠꓽ ꓠꓬ ꓕꓲ ꓐꓽ ꓪ ꓔꓲ ꓡꓲ ꓢꓲ ꓡꓲ ꓡꓰ ꓣꓳ ꓠꓯꓸꓼ ꓗꓪ ꓪ ꓟꓶ ꓔ ꓟ ꓣꓱꓽ ꓛꓰ ꓗꓪ ꓐꓰ ꓔꓳꓹ ꓜꓳꓽ ꓡ ꓟ ꓮꓽ ꓙꓵ ꓔꓯ ꓓꓳꓹ ꓐ ꓡꓰ ꓠꓹ ꓟ ꓔꓳꓹ ꓜꓳꓽ ꓡ ꓟ ꓔꓯ ꓣꓳ ꓙꓲꓽ ꓟꓽ ꓐ ꓡ ꓟ ꓙꓵꓹ ꓗꓪ ꓕꓲ ꓠꓬꓲ ꓡꓰ ꓕꓲ ꓠꓬꓲ ꓛꓳ ꓫꓱꓽ ꓔꓬ ꓟ ꓙꓵꓹ ꓗꓪ ꓠꓴ ꓠꓲꓹ ꓔꓯ ꓢꓲ ꓣꓳ ꓟ ꓠꓬ ꓐꓲ ꓜꓲꓼ ꓡꓰ ꓟ ꓥ ꓡꓳ꓿ ꓠꓲꓹ ꓞꓲ ꓟ ꓙꓵꓹ ꓦꓲ ꓠꓬꓲ ꓗꓪ ꓪꓴ-ꓢ ꓠꓴ ꓠꓲꓹ ꓔꓬ ꓟ ꓔꓯ ꓟꓽ ꓗꓷ ꓔ ꓡꓳ꓿ ꓕꓲ ꓢꓲ ꓓꓰ ꓐ ꓢꓯꓼ ꓟꓬ ꓪ ꓟꓶ ꓠꓹ ꓟ ꓣꓳ ꓐꓱ ꓶ ꓙ ꓗꓷ ꓔꓬ ꓟ ꓔꓯ ꓣꓳ ꓥꓳ ꓡꓳꓸ ꓓꓴ ꓗꓪ ꓐꓰ ꓢꓲ ꓡꓲ ꓝꓲ ꓡꓳ ꓐꓰ ꓕꓲ ꓒ ꓪ ꓔꓲ ꓡꓰ ꓢꓯꓼ ꓗꓷ ꓔ ꓟ ꓥ ꓡꓳ꓿ ꓕꓱ ꓕꓲ ꓒ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟ ꓖꓶ ꓡ ꓟ ꓪ ꓖꓳ ꓓꓴ ꓔꓬ ꓢ ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ ꓕꓲ ꓠꓽ ꓕꓲ ꓧꓪ ꓐꓯ ꓟꓸ ꓖꓶ ꓩꓴ ꓡ ꓔꓬ ꓟ ꓧꓪ ꓖꓳ ꓓꓴ ꓔꓬ ꓢ ꓓꓴ ꓚꓴ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓚ ꓤ ꓓꓳ ꓡꓰ ꓗꓸ ꓠꓯꓸ ꓬꓲꓻ ꓟꓽ ꓓ ꓟ ꓣꓳ ꓖꓳ ꓓꓴ ꓔꓯ ꓘꓶꓻ ꓡꓶꓻ ꓡꓰ ꓝꓲˍ ꓟ ꓚꓱꓹ ꓐꓴ ꓔꓯ ꓑꓯꓹ ꓟ ꓖꓶ ꓩꓴ ꓡ ꓥꓳ꓿ ꓣꓳ ꓠꓬ ꓣꓳ ꓤꓶꓻ ꓠꓲꓹ ꓗꓪ ꓕꓲ ꓣꓳ ꓣꓳ ꓡꓰ ꓑꓯꓹ ꓖꓶ ꓡ ꓟ ꓙ ꓤ ꓓꓳ ꓡꓰˍ ꓟ ꓞꓲ ꓖꓳ ꓓꓴ ꓕꓽ ꓞꓲ ꓙ ꓤ ꓓꓳ ꓡꓰ ꓗꓸ ꓠꓯꓸ ꓕꓯ ꓕꓽ ꓬꓲꓼ ꓔ ꓕꓽ ꓔꓷꓹ ꓐꓰ ꓞꓳ ꓪꓴꓽ ꓐꓴ ꓡꓰ ꓐꓯ ꓖꓶ ꓡ ꓟ ꓔꓯ ꓠꓬ ꓣꓳ ꓑ ꓙꓽ ꓠꓬꓲˍ ꓥꓳ꓿ ꓥ ꓡꓳ꓿ ꓣꓳ ꓙ ꓤ ꓓꓳ ꓡꓰ ꓗꓸ ꓠꓯꓸ ꓣꓳ ꓟꓽ ꓢꓷꓸ ꓢꓷꓸ ꓬꓲꓻ ꓪ ꓡꓰˍ ꓟ ꓣꓳ ꓬꓲ ꓚꓱꓹ ꓕꓲ ꓐꓱ ꓠꓽ ꓣꓳ ꓖꓳ ꓓꓴ ꓐꓱ ꓶ ꓟꓽ ꓞꓲ ꓟ ꓥ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓖꓳ ꓓꓴ ꓞꓲꓽ ꓟꓽ ꓓ ꓟ ꓬꓲꓼ ꓔ ꓟꓽ ꓓ ꓟ ꓔꓷꓹ ꓟꓽ ꓓ ꓟ ꓕꓱ ꓟꓬ ꓙꓰ ꓟꓽ ꓞꓲ ꓠꓱꓸ ꓐꓯ ꓮꓽ ꓟꓬꓹ ꓙꓱ ꓙꓳˍ ꓢꓰꓽ ꓡꓳ ꓐꓯ ꓟ ꓔꓯ ꓠꓽ ꓠꓹ ꓓꓴ ꓬꓰ ꓡꓯ꓿ ꓬꓲ ꓪꓴꓸ ꓕꓲ ꓫꓵꓽ ꓟ ꓠꓬ ꓬꓲꓼ ꓔ ꓟ ꓙ ꓙꓽ ꓓꓳ ꓡꓰ ꓗꓸ ꓠꓯꓸ ꓞꓹ ꓞꓹ ꓬꓲꓼ ꓔ ꓗꓷ ꓠꓬ ꓦꓰꓽ ꓞꓲ ꓗꓪ ꓙꓳˍ ꓟ ꓙꓽ ꓓꓴ ꓜꓲ ꓖꓶˍ ꓟ ꓬꓲ ꓪꓴꓽ ꓜꓲ ꓠꓬ ꓕꓯꓽ ꓢꓲ ꓗꓪ ꓓꓯ ꓡ ꓟ ꓳ' ꓟꓶꓽ ꓞꓳ ꓞꓹ ꓟ ꓙꓽ ꓓꓴ ꓜꓲ ꓟꓽ ꓘꓴ ꓟ ꓕꓱ ꓡꓱ ꓫꓵꓽ ꓒꓬꓱꓼ ꓡ ꓡꓳ꓿ ꓙꓽ ꓓꓳ ꓡꓰ ꓗꓸ ꓠꓯꓸ ꓬꓲꓼ ꓟꓶ ꓟꓲꓽ ꓡꓰˍ ꓕꓯ ꓥ ꓟꓲ ꓖꓳ ꓓꓱ ꓘꓴꓽ ꓠꓯꓸ ꓗꓪ ꓟꓬꓱꓽ ꓬꓰ ꓚꓱꓹ ꓠꓬ ꓮꓽ ꓤ ꓮꓽ ꓤ ꓐꓰ ꓗꓷ ꓡꓰ ꓢꓲ ꓠꓬꓲ ꓙꓽ ꓓꓴ ꓜꓲˍ ꓟ ꓗꓪ ꓟꓶ ꓫꓵꓽ ꓡꓰˍ ꓥꓳ꓿ ꓖꓳ ꓡꓱ ꓗꓷ ꓡꓰˍ ꓕꓯ ꓖꓳ ꓓꓱ ꓗꓪ ꓟ ꓗꓯ-ꓡꓳ-ꓣꓲ ꓔꓯ ꓥ ꓟꓲ ꓐꓬ ꓡꓰ ꓝꓲ ꓟꓽ ꓘꓴ ꓠꓬꓲ ꓖꓳ ꓓꓱ ꓥ ꓟꓲ ꓒ ꓡ ꓘꓪꓽ ꓡ ꓥꓳ꓿ ꓝꓮꓲ ꓙꓽ ꓓꓳ ꓡꓰ ꓗꓸ ꓠꓯꓸ ꓬꓲꓼ ꓔ ꓟ ꓠꓬ ꓮ ꓡꓲ ꓫꓵꓽ ꓒꓬꓱꓼ ꓡ ꓡ ꓐꓯ ꓟ ꓚꓴ ꓔꓯ ꓟꓳꓼ ꓧꓪ ꓟꓲ ꓠꓬꓲ ꓔ ꓟ ꓗꓪ ꓠꓬ ꓙꓽ ꓓꓳ ꓡꓰ ꓗꓸ ꓠꓯꓸ ꓬꓲꓼ ꓔ ꓢꓴ ꓐꓴ ꓗꓪ ꓬꓲꓼ ꓔ ꓔꓬ ꓕꓯ ꓢꓯꓼ ꓦ ꓟ ꓞꓼ ꓐꓰ ꓠꓽ ꓡꓰˍ ꓟ ꓡꓲ ꓒꓬꓸ ꓟ ꓒꓬꓱꓼ ꓡ ꓚꓱꓹ ꓟꓬꓽˍ ꓡꓳ ꓐꓰ ꓢꓲ ꓪꓽ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓫꓵꓽ ꓫꓵ ꓠꓬꓲꓽ ꓙꓵꓹ ꓞꓲ ꓟꓶ ꓫꓵꓻ ꓡꓰˍ ꓕꓯ ꓡꓰ ꓬꓲꓼ ꓔ ꓠꓽ ꓗꓹ ꓡꓳ꓿ ꓝꓮꓲ ꓕꓲ ꓚꓳ ꓠꓬ ꓙ ꓖꓴ ꓫꓱꓽˍ ꓟ ꓙꓽ ꓓꓳ ꓡꓰˍ ꓕꓯ ꓙ ꓖꓴ ꓫꓱꓽˍ ꓟ ꓠꓬ ꓙꓽ ꓓꓴ ꓜꓲ ꓘꓴˍ ꓟ ꓠꓬ ꓚꓵ ꓚꓵ ꓥꓳ꓿ ꓖꓳ ꓡꓱ ꓥ ꓟꓲ ꓙꓽ ꓓꓳ ꓡꓰ ꓗꓸ ꓠꓯꓸ ꓫꓵꓽ ꓫꓵ ꓕꓲ ꓐꓶꓽ ꓞꓲ ꓜꓳꓽ ꓡꓰ ꓗꓸ ꓠꓯꓸ ꓕꓯ ꓡꓰ ꓙ ꓖꓴ ꓫꓱꓽ ꓠꓽ ꓔ ꓥ꓿ ꓙꓽ ꓓꓳ ꓡꓰˍ ꓕꓯ ꓙ ꓖꓴ ꓮꓽ ꓟꓬꓹ ꓫꓱꓽˍ ꓠꓬ ꓞꓲ ꓒꓯꓹ ꓕꓲ ꓛꓳꓽ ꓗꓪ ꓫꓵꓽ ꓬꓯꓼ ꓡꓰ ꓢꓲ ꓠꓬꓲ ꓦꓲ ꓟ ꓕꓲ ꓛꓳꓽ ꓡꓳ ꓗꓪ ꓫꓵꓽ ꓬꓰ ꓝꓳˍ ꓟ ꓔꓯ ꓒꓲꓼ ꓡꓰ ꓮꓽ ꓤ ꓤ ꓗꓷ ꓡꓰ ꓝꓲ ꓢꓲ ꓦꓲ ꓟ ꓜꓲ ꓟꓽ ꓘꓴ ꓟ ꓒꓬꓱꓼ ꓡꓰ ꓝꓲˍ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓫꓵꓽ ꓫꓵ ꓕꓲ ꓐꓶꓽ ꓞꓲ ꓜꓳꓽ ꓡꓰˍ ꓕꓯ ꓡꓰ ꓙ ꓖꓴ ꓫꓱꓽ ꓠꓽ ꓔ ꓟ ꓥ ꓡꓳ꓿ ꓝꓮꓲ ꓕꓲ ꓚꓳ ꓠꓬ ꓖꓳ ꓓꓱ ꓞꓲꓽˍ ꓟ ꓖꓳ ꓓꓱ ꓞꓲꓽ ꓗꓷ ꓠꓬ ꓖꓳ ꓓꓱ ꓡꓱꓻˍ ꓟ ꓗꓪ ꓐꓰ ꓡꓬꓽ ꓡꓰˍ ꓟ ꓔꓯ ꓔꓲ ꓟꓳꓸ ꓗꓷ ꓡꓰ ꓝꓲ ꓠꓹ ꓟ ꓐꓱ ꓶ ꓫꓵꓽ ꓬꓰˍ ꓟ ꓫꓵꓽ ꓤꓶˍ ꓟ ꓠꓬ ꓞꓲ ꓒꓯꓹ ꓡꓯꓼ ꓒꓯꓹ ꓐꓰ ꓧꓪꓽ ꓗꓴꓸ ꓜꓲ ꓐꓴ ꓗꓪ ꓪꓽ ꓜꓲ ꓚꓳ ꓙꓰˍ ꓟ ꓥ ꓡꓳ꓿ ꓦꓲ ꓟ ꓗꓪ ꓠꓽ ꓫꓵꓽ ꓮꓽ ꓟꓬꓹ ꓟꓽ ꓓꓵꓽ ꓡꓰ ꓟ ꓑꓶꓸ ꓓꓴ ꓙꓽ ꓓꓳ ꓡꓰˍ ꓟ ꓝꓲ ꓖꓳ ꓓꓱ ꓞꓲꓽˍ ꓕꓯ ꓠꓽ ꓙꓽ ꓓꓴ ꓜꓲ ꓟꓽ ꓘꓴ ꓗꓷ ꓡꓰ ꓝꓲˍ ꓥꓳ꓿ ꓖꓳ ꓡꓱ ꓠꓬꓲ ꓙꓽ ꓓꓳ ꓡꓰ ꓗꓸ ꓠꓯꓸ ꓫꓵꓽ ꓫꓵ ꓕꓲ ꓐꓶꓽ ꓞꓲ ꓟꓶ ꓫꓵꓻ ꓡꓰˍ ꓕꓯ ꓡꓰ ꓖꓳ ꓓꓱ ꓞꓲ ꓠꓹ ꓔ ꓥ꓿ ꓝꓮꓲ ꓕꓲ ꓚꓳ ꓠꓬ ꓬꓲꓻ ꓙ ꓮꓽ ꓟꓬꓹ ꓓꓳꓻˍ ꓟ ꓜꓽ ꓓꓳ ꓡꓰ ꓗꓸ ꓠꓯꓸ ꓬꓲꓻ ꓙ ꓮꓽ ꓟꓬꓹ ꓓꓳꓻˍ ꓟ ꓮꓽ ꓘꓶꓸ ꓛꓲˍ ꓟ ꓬꓲꓻ ꓙ ꓔꓯ ꓓꓳꓻˍ ꓟ ꓥ ꓟꓲ ꓜꓽ ꓓꓴ ꓜꓲˍ ꓟ ꓗꓪ ꓘꓶꓻ ꓡꓶꓻ ꓡꓰ ꓝꓲˍ ꓡꓳ꓿ ꓬꓲꓻ ꓙ ꓡꓱꓻˍ ꓟ ꓔꓯ ꓮꓸ ꓔꓲꓸ ꓤ ꓡꓰ ꓓꓳ꓿ ꓝꓮꓲ ꓠꓬ ꓜꓽ ꓓꓳ ꓡꓰ ꓗꓸ ꓠꓯꓸ ꓫꓵꓽ ꓫꓵꓸ ꓕꓲ ꓐꓶ ꓟꓶ ꓫꓵꓻ ꓡꓰ ꓗꓸ ꓠꓯꓸ ꓡꓰ ꓬꓲꓻ ꓙ ꓟꓬꓽ ꓟꓬꓽ ꓓꓳꓻ ꓠꓽ ꓔ ꓟ ꓥꓳ꓿ ꓝꓮꓲ ꓠꓬ ꓗꓳꓽ ꓩꓲ ꓓꓳꓻˍ ꓟ ꓗꓳꓽ ꓩꓲ ꓡꓽ ꓒ ꓬꓲ ꓞꓽ ꓬꓲ ꓡꓽ ꓚ ꓕꓱ ꓡꓱ ꓫꓵꓽ ꓠꓬ ꓣꓳ ꓖꓳ ꓓꓴ ꓡꓰ ꓮꓲ ꓣꓳ ꓢꓯꓼ ꓔꓯ ꓛꓵꓽ ꓣꓳˍ ꓟ ꓐꓰ ꓑꓱ-ꓣꓳ-ꓔꓲ ꓢꓯꓼ ꓜꓲˍ ꓟ ꓗꓪ ꓘꓶꓻ ꓡꓶꓻ ꓡꓰ ꓝꓲˍ ꓟ ꓪꓴꓸ ꓠꓬꓲ ꓕꓱ ꓡꓱ ꓓꓳꓻ ꓫꓵꓽ ꓔꓯ ꓓꓳꓻ ꓗꓴꓸ ꓢꓴ ꓥ ꓕꓯ ꓠꓽ ꓜꓽ ꓜꓽ ꓓꓳ ꓡꓰ ꓗꓸ ꓠꓯꓸ ꓫꓵꓽ ꓫꓵꓸ ꓕꓲ ꓐꓶ ꓞꓲ ꓚꓳ ꓡ ꓕꓯ ꓡꓰ ꓓꓳꓻ ꓠꓽ ꓔ ꓥ ꓐꓰ ꓢꓲ ꓪꓽ ꓡꓳ꓿ ꓝꓮꓲ ꓕꓲ ꓚꓳ ꓠꓬ ꓛꓲ ꓡꓱ ꓛꓲˍ ꓟ ꓜꓽ ꓓꓴ ꓕꓲ ꓙꓰ ꓙꓰ ꓜꓽ ꓗꓷ ꓗꓸ ꓠꓯꓸ ꓟꓷꓽ ꓠꓷꓹ ꓚꓱ ꓠꓸ ꓦꓴ ꓚꓱˍ ꓟ ꓑꓶꓸ ꓓꓴ ꓛꓲ ꓡꓱ ꓛꓲˍ ꓟ ꓥ ꓟꓲ ꓤ ꓟꓳ ꓠꓽ ꓔ ꓓꓴ ꓕꓲ ꓟ ꓥ ꓡꓳ꓿ ꓜꓽ ꓓꓳ ꓡꓰˍ ꓟ ꓞꓲ ꓞꓼ ꓐꓰ ꓛꓲ ꓡꓱ ꓛꓲˍ ꓟ ꓠꓬ ꓠꓱꓸ ꓐꓯꓼ ꓙꓵꓹ ꓗꓪ ꓛꓲˍ ꓟ ꓢꓲ ꓟꓽ ꓞꓲ ꓖꓳ ꓓꓱ ꓗꓪ ꓟꓽ ꓞꓲ ꓗꓷ ꓡꓰ ꓝꓲˍ ꓟ ꓠꓬ ꓞꓲ ꓚ ꓞꓲ ꓙꓳˍ ꓡꓳ ꓐꓰ ꓢꓲ ꓪꓽ ꓡꓳ꓿ ꓝꓮꓲ ꓬꓲ ꓪꓴꓽ ꓓꓽ ꓟ ꓗꓲ ꓢ ꓐꓱ ꓟꓵ ꓗꓲ ꓢ ꓒꓬꓱꓼ ꓡ ꓚꓱꓹ ꓔꓯ ꓥ ꓟꓲ ꓟꓳꓻ ꓓꓯ ꓡꓰ ꓝꓲˍ ꓡꓳ꓿ ꓖꓳ ꓡꓱ ꓠꓬꓲ ꓜꓽ ꓓꓴ ꓐꓰ ꓫꓵꓽ ꓫꓵꓸ ꓕꓲ ꓐꓶ ꓞꓲ ꓗꓷ ꓡꓰˍ ꓕꓯ ꓡꓰ ꓬꓲꓻ ꓗꓳ ꓛꓲ ꓠꓽ ꓔ ꓟ ꓥ ꓡꓳ꓿ ꓢꓷꓸ ꓢꓷ ꓜꓽˍ ꓟ ꓟꓬꓽ ꓠꓬꓲ ꓠꓬ ꓜꓽ ꓓꓳ ꓡꓰˍ ꓟ ꓐꓰ ꓢꓷꓸ ꓢꓷ ꓜꓽˍ ꓟ ꓬꓲ ꓡꓰ ꓝꓴˍ ꓡꓳ꓿ ꓑꓮꓲ ꓗꓪ ꓜꓽ ꓘꓴ ꓖꓶ ꓜꓽˍ ꓕꓯ ꓥ ꓟꓲ ꓟꓬꓽ ꓠꓬꓲ ꓠꓬ ꓜꓽ ꓜꓽ ꓓꓳ ꓡꓰ ꓗꓸ ꓠꓯꓸ ꓢꓷꓸ ꓢꓷ ꓲ ꓖꓶ ꓜꓽˍ ꓡꓳ꓿ ꓕꓱ ꓢꓷꓸ ꓢꓷ ꓐꓴ ꓠꓬ ꓜꓽ ꓟꓽ ꓜꓳ ꓕꓯ ꓣꓳ ꓦꓰꓼ ꓟ ꓜꓲˍ ꓟ ꓟꓬꓱꓽ ꓬꓰ ꓚꓱꓹ ꓔꓯ ꓒꓲꓽ ꓡꓰ ꓝꓲ ꓮꓽ ꓤ ꓤ ꓗꓷ ꓡꓰ ꓝꓲ ꓢꓲ ꓠꓬꓲ ꓦꓰꓼ ꓞꓲ ꓔꓬ ꓫꓸ ꓟ ꓟꓲꓽ ꓦꓲ ꓔꓴˍ ꓟ ꓔꓯ ꓒꓬꓱꓼ ꓡ ꓝꓲˍ ꓡꓳ꓿ ꓖꓳ ꓡꓱ ꓠꓬꓲ ꓢꓷꓸ ꓢꓷ ꓜꓽ ꓠꓲꓹ ꓫꓵˍ ꓠꓬ ꓜꓽ ꓟꓽ ꓜꓽ ꓧꓶꓸ ꓕꓯ ꓜꓽˍ ꓟ ꓠꓬ ꓪꓽ ꓜꓲ ꓜꓲˍ ꓡꓳ꓿ ꓜꓽ ꓓꓳ ꓡꓰ ꓗꓸ ꓠꓯꓸ ꓢꓷꓸ ꓢꓷ ꓜꓽˍ ꓕꓯ ꓥ ꓟꓲ ꓜꓽ ꓓꓴ ꓐꓰ ꓠꓬꓲꓽ ꓙꓵꓹ ꓞꓲ ꓗꓷ ꓢꓲ ꓜꓽ ꓠꓽ ꓔ ꓡꓳ ꓐꓰ ꓢꓷ ꓪˍ ꓡꓳ꓿ ꓡꓳꓹ ꓬꓰ ꓕꓲ ꓚꓱꓹ ꓟ ꓠꓬ ꓢꓶꓽ ꓞꓲ ꓞꓹ ꓟ ꓢꓶꓽ ꓞꓲ ꓞꓲꓽˍ ꓟ ꓜꓽ ꓓꓳ ꓡꓰˍ ꓟ ꓝꓲ ꓢꓶꓽ ꓞꓲ ꓞꓲꓽˍ ꓟ ꓠꓬ ꓟꓬꓽ ꓠꓬꓲ ꓚꓱꓹˍ ꓟ ꓜꓽ ꓓꓴ ꓔꓯ ꓜꓽ ꓗꓷ ꓗꓸ ꓠꓯꓸ ꓢꓶꓽ ꓞꓲ ꓬꓲ ꓕꓯꓽ ꓢꓶꓽ ꓕꓲ ꓔꓱꓹ ꓟ ꓐꓬ ꓡꓰ ꓢꓲˍ ꓡꓳ꓿ ꓖꓳ ꓟ ꓪꓴꓸ ꓠꓬꓲ ꓜꓽ ꓓꓳ ꓡꓰ ꓗꓸ ꓠꓯꓸ ꓫꓵꓽ ꓫꓵꓸ ꓕꓲ ꓐꓶ ꓗꓷ ꓡꓰˍ ꓕꓯ ꓡꓰ ꓢꓶꓽ ꓞꓲ ꓞꓲꓽ ꓠꓽ ꓔ ꓡꓳ꓿ ꓕꓯꓽ ꓢꓲ ꓗꓪ ꓐꓯ ꓡꓳꓸ ꓬꓰ ꓟ ꓜꓽ ꓜꓽ ꓓꓳ ꓡꓰ ꓗꓸ ꓠꓯꓸ ꓬꓰ ꓟꓽ ꓓ ꓟ ꓚꓱꓹ ꓐꓴ ꓠꓬ ꓮꓽ ꓫꓸ ꓔꓳ ꓪꓰ ꓠꓯ ꓞꓲ ꓦꓲ ꓩꓰ ꓢꓲ ꓐꓴ ꓑꓰꓸ ꓗꓪ ꓐꓯ ꓔ ꓟ ꓔꓯ ꓡꓲ ꓢꓴ ꓢꓯꓼ ꓗꓪ ꓐꓰ ꓕꓲ ꓚ ꓐꓯ ꓟ ꓖꓶ ꓩꓴ ꓡ ꓖꓶ ꓟ ꓥ ꓡꓳ꓿ ꓮꓽ ꓙꓵ ꓢꓴ ꓞꓳ ꓫꓱ ꓢꓲ ꓗꓹ ꓞꓲ ꓔꓬ ꓢ ꓟ ꓦꓬꓼ ꓠꓬꓲ ꓔꓯ ꓘꓳ ꓣꓴ ꓟꓶ ꓡꓰ ꓝꓲ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓮ ꓣꓱ ꓬꓲ ꓡꓲ ꓢꓴ ꓢꓰꓼ ꓔꓯ ꓠ ꓠꓹ ꓢꓲ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓟꓴꓽ ꓗꓪ ꓡꓰ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓲ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓴ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓴ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿